RVA ꓡꓲ-ꓢꓴ ꓢꓯꓼ ꓔꓯ ꓠ ꓠꓹ ꓔꓬ ꓢꓴ ꓠꓲꓸ ꓠꓴ ꓟ ꓮꓽ ꓐꓽ ꓮ ꓟ ꓐꓴˍ ꓐꓰ ꓬꓲꓼ ꓤ ꓠꓬꓲ ꓤ ꓮꓸ ꓝꓲ ꓠꓬꓲ ꓟ ꓐꓴ ꓮꓽ ꓙꓵ ꓢꓴ ꓧꓪ ꓧꓪ ꓥ ꓡ꓿ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓟꓴꓽ ꓙꓲ ꓠꓽ ꓗꓪ ꓚꓳ ꓠꓴ ꓟ ꓪꓴꓽ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓡꓯꓼ ꓒꓯꓹ ꓝꓸ ꓔ ꓕꓯ ꓟꓯꓸ ꓡꓯꓸ ꓒ ꓐꓰ ꓟꓯꓸ ꓡꓯꓸ ꓟ ꓐꓯ ꓘꓶꓽ ꓛ ꓔ ꓟ ꓮ ꓟꓬ ꓗꓪ ꓛꓲ ꓣꓳ ꓚꓬꓸ ꓡ꓿ ꓡꓯꓼ ꓒꓯꓹ ꓝꓸ ꓔ ꓟ ꓚꓱꓹ ꓔꓯ ꓟꓳꓸ ꓣꓳ ꓚꓬꓸ ꓟ ꓙꓳˍ ꓟ ꓔꓯ ꓐꓯ ꓟꓸ ꓖꓶ ꓡꓯ ꓐꓰ ꓕꓱ ꓡꓰ ꓠ ꓠꓬꓲ ꓔ ꓟ ꓙꓳˍ ꓡꓳ꓿ ꓥ ꓪ ꓡꓯꓼ ꓒꓯꓹ ꓝꓸ ꓔ ꓕꓯ ꓟꓯꓸ ꓡꓯꓸ ꓒ ꓐꓰ ꓟꓯꓸ ꓡꓯꓸ ꓟ ꓐꓯ ꓘꓶꓽ ꓛ ꓔ ꓟ ꓙꓳˍ ꓡꓳ꓿ ꓖꓳ ꓟ ꓔꓯ ꓘꓶꓽ ꓫꓵꓼ ꓐꓰ ꓕꓱ ꓡꓰ ꓐꓯ ꓔ ꓡꓳ꓿ ꓘꓶꓽ ꓫꓵꓼ ꓐꓰ ꓐꓯ ꓘꓶꓽ ꓟꓽ ꓪꓽ ꓡꓯꓽ ꓘꓳˍ ꓟ ꓙꓳˍ ꓡꓳ꓿ ꓧꓪꓽ ꓒꓴ ꓫꓵꓼ ꓥꓳꓽ ꓗꓪ ꓚꓳ ꓐꓯ ꓘꓶꓽ ꓛ ꓔ ꓟ ꓘꓶꓽ ꓫꓵꓼ ꓛ ꓔ ꓟ ꓚꓱꓹ ꓔꓯ ꓟꓳꓸ ꓥꓪꓽ ꓫꓵꓽ ꓙꓳˍ ꓟ ꓔꓯ ꓡꓳꓸ ꓟꓳꓻ ꓪ ꓓꓽ ꓡꓳ꓿ ꓠꓸ ꓐ ꓕꓲ ꓠꓬ ꓑꓱ-ꓟꓲ-ꓢꓲ ꓐꓯˍ ꓟ ꓐꓯ ꓘꓶꓽ ꓛ ꓔ ꓟ꓿ ꓕꓱ ꓟ ꓠꓬ ꓮ ꓡꓲꓳ ꓫꓵꓽ ꓥꓯ ꓐꓯ ꓠꓬ ꓥꓪ ꓟꓲꓸ ꓟꓲ ꓟꓶꓼ ꓘꓶꓽ ꓥꓪꓽ ꓙꓲ ꓕꓯ ꓟꓽ ꓪ ꓟꓽ ꓢ ꓡ ꓓꓴ ꓥꓳ꓿ ꓕꓱ ꓟ ꓠꓬ ꓮꓸ ꓫꓵꓽ ꓥꓯ ꓐꓯ ꓠꓬ ꓕꓲ ꓛꓱꓽ ꓔꓲ ꓢꓲˍ ꓓꓰꓽ ꓐꓯ ꓘꓶꓽ ꓛ ꓔ ꓟ ꓥ ꓪ꓿ ꓥꓪ ꓡ ꓓꓴ ꓥꓳ ꓐꓰ ꓕꓲ ꓛꓱꓽ ꓔꓲ ꓢꓲˍ ꓓꓰꓽ ꓐꓯ ꓘꓶꓽ ꓛ ꓔ ꓟ ꓥ ꓪ꓿ ꓠꓬꓲꓽ ꓫꓵꓽ ꓕꓲ ꓫꓵꓽ ꓠꓬ ꓮ-ꓖꓣꓲ-ꓟꓯꓼ ꓐꓯˍ ꓟ ꓠꓬꓲꓽ ꓛꓱꓽ ꓠꓬꓲꓽ ꓙ ꓪꓽ ꓡꓯꓽ ꓘꓳ ꓢꓷ ꓛ ꓔ ꓟ ꓐꓯ ꓘꓶꓽ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓡꓱ ꓥ ꓟꓲ ꓠꓬꓲꓽ ꓛꓱꓽ ꓠꓬꓲꓽ ꓙ ꓛ ꓔ ꓟ ꓐꓯ ꓘꓶꓽ ꓥ ꓥ ꓟꓲ ꓕꓲ ꓛꓱꓽ ꓔꓲ ꓢꓲ ꓟꓬꓽ ꓠꓬꓲ ꓛꓳ ꓠꓬꓲ ꓔ ꓟ ꓕꓲ ꓛꓱꓽ ꓔꓲ ꓢꓲ ꓠꓬ ꓮꓽ ꓟꓬꓹ ꓟꓽ ꓛꓳ ꓠꓬꓲ ꓔ ꓟ ꓙꓳˍ ꓡꓳ꓿ ꓟꓬꓽ ꓠꓬꓲ ꓐꓶꓸ ꓠꓬꓲ ꓟꓬꓱꓽ ꓕꓲ ꓟ ꓔꓯ ꓐꓯ ꓥꓳ ꓐꓯ ꓠꓬ ꓬꓲꓻ ꓠꓬꓲ ꓔ ꓢꓴ ꓕꓲ ꓛꓱꓽ ꓔꓲ ꓢꓲ ꓟꓬꓽ ꓠꓬꓲ ꓐꓶꓸ ꓠꓬꓲ ꓐꓯ ꓘꓶꓽ ꓛ ꓠꓬꓲ ꓔ ꓟ ꓗꓷ ꓡꓰ ꓓꓴ ꓟ ꓥ ꓪ꓿ ꓢ ꓫꓵꓽ ꓕꓲ ꓫꓵꓽ ꓗꓸ-ꓕ-ꓣꓯꓼ ꓐꓯˍ ꓟ꓾ ꓗꓸ-ꓕ-ꓣꓯꓼ ꓐꓯˍ ꓟ ꓠꓬ ꓕꓱ ꓟ ꓥ ꓟꓲ ꓠꓬꓲꓽ ꓛꓱꓽ ꓠꓬꓲꓽ ꓙ ꓐꓯ ꓘꓶꓽ ꓛ ꓔ ꓟ ꓚꓱꓹ ꓥ ꓢꓲ ꓕꓱ ꓟ ꓠꓬ ꓚꓵ ꓚꓵ ꓟꓬꓱꓽ ꓔꓯ ꓣꓳ ꓢꓴ ꓕꓱ ꓟ ꓶꓻ ꓔꓯ ꓘꓳꓹ ꓣꓳ ꓢꓴ ꓟꓬꓽ ꓠꓬꓲ ꓐꓶꓸ ꓠꓬꓲ ꓐꓯ ꓘꓶꓽ ꓛ ꓠꓬꓲ ꓔ ꓟ ꓥ ꓪ꓿ ꓔꓯ ꓥꓳꓽ ꓕꓲ ꓟ ꓐꓯ ꓠꓬ ꓦꓲ ꓕꓲ ꓦꓲ ꓫꓬꓹ ꓔ ꓕꓯ ꓗꓸ-ꓕ-ꓣꓯꓼ ꓣꓳ ꓢꓴ ꓦꓲ ꓫꓬꓹ ꓢꓴ ꓕꓲ ꓛꓱꓽ ꓔꓯ ꓢꓲ ꓟꓬꓽ ꓠꓬꓲ ꓒꓴ ꓮ ꓟꓬ ꓠꓲ ꓮ ꓡꓲ ꓕꓲ ꓙꓵꓹ ꓗꓪ ꓫꓬꓹ ꓓꓳ ꓠ ꓫꓬꓹ ꓓꓴ ꓥꓳ ꓐꓰ ꓕꓱ ꓡꓰ ꓐꓯ ꓘꓶꓽ ꓛ ꓠꓬꓲ ꓔ ꓡꓳ꓿ ꓖꓳ ꓟ ꓪꓴꓸ ꓠꓬꓲ ꓠꓲ ꓕꓱ ꓟ ꓥ ꓟꓲ ꓕꓲ ꓛꓱꓽ ꓔꓯ ꓢꓲ ꓟꓬꓽ ꓠꓬꓲ ꓐꓯ ꓘꓶꓽ ꓛ ꓠꓬꓲ ꓔ ꓟ ꓥ ꓪ꓿ ꓡꓲ ꓠꓬ ꓪꓽꓳ ꓐꓯˍ ꓟ ꓥ ꓪ꓿ ꓪꓽꓳ ꓐꓯˍ ꓟ ꓠꓬ ꓟꓬꓽ ꓠꓬꓲ ꓐꓶꓸ ꓠꓬꓲ ꓘꓴ ꓜꓲ ꓞꓳ ꓘꓴꓽ ꓗꓪ ꓔꓲ ꓒ ꓔꓲ ꓟ ꓐꓴ ꓪꓴ-ꓢ ꓟꓲꓽ ꓙꓬ ꓗꓪ ꓐꓯ ꓘꓶꓽ ꓛ ꓔ ꓟ ꓥ ꓪ꓿ ꓥꓪ ꓕꓲ ꓞꓲꓼ ꓡꓱꓸꓼ ꓦꓲ ꓢꓲ ꓟ ꓟꓽ ꓣꓳ ꓣꓳ ꓔꓬ ꓓꓴ ꓥꓳ꓾ ꓪꓴ-ꓢ ꓟꓬꓱꓽ ꓔꓯ ꓟꓯꓻ ꓓꓴ ꓥꓳ ꓐꓰ ꓪꓴ-ꓢ ꓟꓲꓽ ꓙꓬ ꓗꓪ ꓐꓯ ꓘꓶꓽ ꓛ ꓔ ꓟ ꓥ ꓪ꓿ ꓖꓳ ꓟ ꓡꓰ ꓟꓽ ꓞꓲ ꓕꓲ ꓐꓱ ꓠꓬ ꓕꓲ ꓘꓳꓼ ꓡꓱꓸꓼ ꓥꓪ ꓠꓬ ꓕꓲ ꓦꓬꓼ ꓟꓽ ꓙꓳ ꓕꓲ ꓠꓬꓲ ꓟ ꓠꓻ ꓡꓰ ꓠꓬꓲꓽ ꓙꓲ ꓪꓽ ꓘꓴ ꓓꓴ ꓥꓳ ꓐꓰ ꓐꓯ ꓘꓶꓽ ꓛ ꓔ ꓟ ꓕꓱ ꓟ ꓔꓯ ꓥ ꓟꓲ ꓪꓽꓳ ꓐꓰ ꓕꓱ ꓡꓱ ꓐꓯ ꓓꓽ ꓟ ꓥ ꓪ꓿ ꓕꓱ ꓟ ꓥ ꓟꓲ ꓕꓲ ꓛꓱꓽ ꓔꓯ ꓢꓲˍ ꓓꓰꓽ ꓚꓲꓸ ꓛꓬ ꓪꓴ-ꓢ ꓔꓯ ꓐꓯ ꓘꓶꓽ ꓛ ꓔ ꓢꓴˍ ꓓꓰꓽ ꓢꓲ ꓛꓳ ꓠꓬꓲ ꓔ ꓟ ꓥ ꓪ꓿ ꓖꓳ ꓡꓱ ꓥ ꓟꓲ ꓘ-ꓪꓴ-ꓠꓯ ꓐꓯ ꓟꓽ ꓘꓶꓽ ꓫꓵꓼ ꓛ ꓔ ꓟ ꓠꓬ ꓕꓱ ꓡꓱ ꓟꓽ ꓥ꓿ ꓘꓶꓽ ꓫꓵꓼ ꓛ ꓔ ꓟ ꓠꓬ ꓠꓬꓲꓽ ꓛꓱꓼ ꓠꓬꓲꓽ ꓙ ꓛꓳ ꓠꓬꓲ ꓔ ꓟ ꓥ ꓪ꓿ ꓘꓶꓽ ꓫꓵꓼ ꓡꓱ ꓗꓪ ꓪꓴ-ꓢ ꓐꓰ ꓬꓲ-ꓢꓷ-ꓡꓰ-ꓡ ꓞꓳ ꓐꓴ ꓠꓬꓲꓽ ꓗꓴꓸ ꓚ ꓗꓪ ꓘꓶꓽ ꓫꓵꓼ ꓛ ꓔ ꓡꓳ꓿ ꓕꓱ ꓡꓱ ꓘꓶꓽ ꓫꓵꓼ ꓛ ꓔ ꓕꓯ ꓪꓴ-ꓢ ꓠꓬ ꓬꓲ-ꓢꓷ-ꓡꓰ-ꓡ ꓞꓳ ꓐꓴ ꓔꓯ ꓡꓳꓸ ꓙ ꓑꓳꓽ ꓙ ꓠ ꓡꓳ꓿ ꓣꓱꓽ ꓬꓰˍ ꓟ ꓶꓼ ꓤ ꓫꓱꓹ ꓤ ꓡꓴꓽ ꓖꓶ ꓠ ꓡꓳ꓿ ꓕꓱ ꓟ ꓠꓬ ꓪꓴ-ꓢ ꓕꓲ ꓛꓱꓽ ꓔꓯ ꓢꓲ ꓛꓳ ꓠꓬꓲ ꓔ ꓟ ꓥ ꓢꓲ ꓬꓲ-ꓢꓷ-ꓡꓰ-ꓡ ꓞꓳ ꓐꓴ ꓠꓬ ꓪꓴ-ꓢ ꓐꓯ ꓘꓶꓽ ꓔꓯ ꓛꓳ ꓠꓬꓲ ꓔ ꓟ ꓪꓴ-ꓢ ꓠꓲꓹ ꓡꓶꓽ ꓔꓯ ꓛꓳ ꓠꓬꓲ ꓔ ꓟ ꓥ ꓪ꓿ ꓟꓽ ꓛꓳˍ ꓠꓬ ꓮ ꓡꓲ ꓗꓷ ꓡꓰˍ ꓥ ꓐꓯ ꓠꓬ ꓪꓴ-ꓢ ꓣꓱꓽ ꓛꓰ ꓪꓴ-ꓢ ꓶꓼ ꓤ ꓫꓱꓹ ꓤ ꓔꓯ ꓟꓽ ꓑꓯꓹ ꓟꓶˍ ꓟ ꓫꓸ ꓙꓵ ꓟꓶꓽ ꓙꓲ ꓓꓴ ꓔꓳꓹ ꓜꓳꓽ ꓡꓰˍ ꓟ ꓕꓱ ꓡꓱ ꓗꓷ ꓡꓰˍ ꓓꓴ ꓟ ꓥ ꓪ꓿ ꓗꓸ ꓕꓯ ꓕꓲ ꓢꓲ ꓗꓪ ꓣꓳ ꓟꓵ ꓣꓳ ꓡꓳꓸ ꓗꓪ ꓘꓶꓽ ꓫꓵꓼ ꓛ ꓔ ꓟ ꓙꓳˍ ꓡꓳ꓿ ꓞꓳ ꓫꓵꓼ ꓠꓬꓲꓽ ꓫꓵꓼ ꓔꓯ ꓥꓳꓽ ꓐꓯ ꓠꓬ ꓐꓬꓽ ꓒ ꓐꓰ ꓥꓪꓸ ꓒ ꓠꓬꓲꓽ ꓗꓴꓸ ꓚ ꓗꓪ ꓟꓵꓽ ꓘꓶꓽ ꓡꓯꓽ ꓧꓳ ꓢꓲ ꓘꓶꓽ ꓫꓵꓼ ꓛ ꓔ ꓡꓳ꓿ ꓛ ꓔ ꓕꓯ ꓬꓸ ꓡꓳ ꓓꓰ ꓟꓽ ꓥ ꓠꓬ ꓕꓲ ꓫꓵꓽ ꓫꓵꓽ ꓞꓳ ꓢꓲ ꓠꓬꓲ ꓖꓳ ꓕꓲ ꓘꓳꓸ ꓗꓪ ꓮꓸ ꓠꓬꓲꓽ ꓮꓸ ꓛꓵꓼ ꓮꓸ ꓬꓸ ꓕꓱ ꓡꓱ ꓫꓵꓽ ꓙꓶꓽ ꓤ ꓟ ꓞꓲ ꓫꓵꓽ ꓕꓲ ꓢꓲ ꓮ ꓡꓲ ꓐꓯ ꓥ ꓐꓯ ꓠꓬ ꓕꓱ ꓕꓲ ꓘꓳꓸ ꓗꓪ ꓙꓳ ꓙ ꓡ ꓢꓲ ꓟꓵꓽ ꓦꓴ ꓤ ꓢꓴ ꓠꓬ ꓫꓵꓻ ꓝꓲ ꓟ ꓐꓰ ꓕꓱ ꓡꓱ ꓙꓱꓽˍ ꓟ ꓥ ꓪ꓿ ꓖꓳ ꓟ ꓔꓯ ꓘꓶꓽ ꓫꓵꓼ ꓛ ꓔ ꓐꓯˍ ꓟ ꓥ ꓪ꓿ ꓕꓱ ꓡꓱ ꓙꓱꓽ ꓦ ꓟ ꓠꓬ ꓠꓬꓲꓽ ꓛꓱꓼ ꓠꓬꓲꓽ ꓙ ꓛꓳ ꓠ ꓡꓳꓼ ꓥ꓿ ꓐꓬꓽ ꓒ ꓥ ꓟꓲ ꓛꓳ ꓠ ꓡꓳꓼ꓾ ꓥꓪꓸ ꓤ ꓒ ꓥ ꓟꓲ ꓛꓳ ꓠ ꓡꓳꓼ꓿ ꓟꓽ ꓛꓳ ꓛꓳ ꓟꓵꓽ ꓦꓴ ꓢꓴ ꓠꓬ ꓢꓲꓽ ꓒꓲꓼ ꓢꓲ ꓫꓵꓻ ꓡꓳ ꓫꓵꓽ꓾ ꓟꓴꓽ ꓖꓴꓽ ꓘꓶꓽ ꓫꓵꓻ ꓫꓵꓽ꓾ ꓕꓱ ꓡꓱ ꓫꓵꓽ ꓫꓵꓻ ꓡ ꓟ ꓔꓯ ꓚꓵ ꓚꓵ ꓔꓳꓹ ꓜꓳꓽ ꓡ ꓥꓳ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓘꓶꓽ ꓫꓵꓼ ꓛ ꓔ ꓕꓯ ꓠꓬ ꓠꓬꓲꓽ ꓛꓱꓼ ꓠꓬꓲꓽ ꓙ ꓛꓳ ꓠꓬꓲ ꓔ ꓟ ꓥ ꓡꓳ꓿ ꓮ ꓡꓲ ꓔ ꓠꓲ ꓡꓯꓼ ꓒꓯꓹ ꓝꓸ ꓔ ꓟ ꓔꓯ ꓘꓶꓽ ꓫꓵꓼ ꓐꓰ ꓕꓱ ꓡꓱ ꓐꓯˍ ꓥ꓿ ꓠꓬꓲꓽ ꓛꓱꓼ ꓠꓬꓲꓽ ꓙ ꓛꓳ ꓠꓬꓲ ꓔ ꓟ ꓥ ꓡꓳ꓿ ꓗꓸ ꓕꓲ ꓕꓲ ꓞꓲꓼ ꓠꓲꓽ ꓗꓪ ꓟ ꓕꓲ ꓞꓲꓼ ꓗꓪ ꓠꓬ ꓘꓶꓽ ꓫꓵꓼ ꓛ ꓔ ꓟ ꓟꓽ ꓥ꓿ ꓐꓯ ꓘꓶꓽ ꓛ ꓔ ꓟ ꓥ ꓠꓬ ꓞꓳ ꓤ ꓔꓯ ꓪꓴꓻ ꓤ ꓟ ꓥ ꓪ꓿ ꓦꓲ ꓢꓲ ꓟ ꓣꓴ ꓓꓳ ꓠꓬ ꓮ ꓡꓲ ꓐꓯˍ ꓥ ꓐꓯ ꓠꓬ ꓠꓴ ꓒꓵꓽ ꓥꓪ ꓐꓶ ꓦ ꓡꓰ ꓥꓪ ꓐꓯ ꓘꓶꓽ ꓠ ꓠꓹ ꓠꓬꓲ ꓔ ꓥ꓿ ꓥꓪ ꓓꓶꓽ ꓟꓵ ꓢꓯꓸ ꓠꓬ ꓓꓶꓽ ꓐ ꓡ ꓥ꓿ ꓛꓳ ꓑꓸ ꓕꓲ ꓣꓳˍ ꓡꓰ ꓦꓲ ꓢꓲ ꓟ ꓔꓯ ꓕꓱ ꓡꓱ ꓐꓯˍ ꓟ ꓥ ꓪ꓿ ꓠꓬꓲꓸ ꓠꓬꓲ ꓕꓲ ꓞꓲꓼ ꓗꓪ ꓠꓬ ꓢꓲ ꓒꓽ ꓬꓰ-ꓢꓴ ꓡꓰ ꓟꓸ ꓖꓶ ꓡ ꓟ ꓠꓯꓸꓼ ꓗꓪ ꓠꓬ ꓕꓱ ꓡꓱ ꓟꓽ ꓥ꓿ ꓠꓬꓲꓽ ꓛꓱꓼ ꓠꓬꓲꓽ ꓙ ꓠꓯꓸꓼ ꓗꓪ ꓕꓲ ꓡꓬꓹ ꓪ ꓙꓲꓽ ꓪꓽ ꓙꓳˍ ꓡꓳ꓿ ꓞꓳ ꓤ ꓪ ꓙꓲꓽ ꓪꓽ ꓙꓳˍ ꓡꓳ꓿ ꓢꓲ ꓒꓽ ꓬꓰ-ꓢꓴ ꓡꓰ ꓮ ꓡꓲ ꓐꓯˍ ꓥ ꓐꓯ ꓠꓬ ꓟ-ꓘꓳ ꓕꓶ 10 ꓕꓱ 6 ꓝꓲꓸ ꓗꓪ ꓐꓰ 9 ꓝꓲꓸ ꓗꓪ ꓮ ꓡꓲ ꓐꓯ ꓔ ꓥ ꓐꓯ ꓠꓬ ꓟꓵꓽ ꓚꓰꓼ ꓟꓲꓽ ꓚꓰꓼ ꓕꓯ ꓪꓴ-ꓢ ꓡꓰ ꓞꓳ ꓑꓸ ꓤ ꓐꓰ ꓤ ꓟꓶ ꓤ ꓔꓯ ꓚꓰꓼ ꓔ ꓡꓳ꓿ ꓕꓱ ꓟ ꓪꓴꓸ ꓠꓬꓲ ꓡ ꓞꓳ ꓠꓬꓲꓽ ꓣꓳ ꓠꓬ ꓬꓲ ꓮꓽ ꓐꓽ ꓮ ꓟ ꓐꓰ ꓦ ꓗꓷ ꓢꓲ ꓬꓲ ꓤ ꓟꓶ ꓔꓯ ꓠꓷꓼ ꓡꓰˍ ꓥꓳ꓿ ꓖꓳ ꓡꓱ ꓢꓲ ꓬꓲ ꓪꓽ ꓠꓬꓲꓽ ꓟ ꓠꓬ ꓕꓲ ꓧꓪꓽ ꓡꓰ ꓒꓬꓱꓼ ꓬꓰˍ ꓥꓳ꓿ ꓬꓲ ꓪꓽ ꓠꓽ ꓝꓮꓲ ꓠꓬꓲꓽ ꓣꓳ ꓟꓽ ꓥ꓾ ꓕꓲ ꓧꓪꓽ ꓡꓰ ꓥꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓪꓴ-ꓢ ꓡꓰ ꓝꓴꓲ ꓔ ꓟ ꓠꓬ ꓞꓳ ꓤ ꓡꓰ ꓕꓽ ꓦ ꓗꓷ ꓝꓲ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓢꓲ ꓒꓽ ꓬꓰ-ꓢꓴ ꓡꓰ ꓝꓸ ꓢꓷꓸ ꓟ-ꓘꓳ ꓕꓶ 10 ꓕꓱ 11 ꓝꓲˍ ꓐꓰ 12 ꓝꓲ ꓗꓪ ꓮ ꓡꓲ ꓐꓯˍ ꓥ ꓐꓯ ꓠꓬ ꓮꓽ ꓟ ꓥ ꓟꓲ ꓬꓲ ꓤ ꓟꓶ ꓔꓯ ꓡꓳ ꓗꓷ ꓢꓲ ꓠꓱꓸ ꓐꓯꓼ ꓕꓲ ꓣꓳ ꓫꓸ ꓠꓬ ꓬꓲ ꓤ ꓟꓶ ꓔꓯ ꓛꓬꓻ ꓗꓷˍ ꓟ ꓦꓬꓼ ꓛꓳꓽ ꓧꓪˍ ꓟ ꓝꓴꓲ ꓬꓰˍ ꓥꓳ꓿ ꓕꓱ ꓕꓲ ꓘꓳꓸ ꓗꓪ ꓦꓬꓼ ꓛꓳꓽ ꓧꓪˍ ꓐꓯˍ ꓟ ꓠꓬ ꓪꓴ-ꓢ ꓙꓵꓽ ꓗ ꓞꓲ ꓟ ꓔꓯ ꓛꓬꓻ ꓥꓳꓽ ꓡꓰˍ ꓟ ꓥ ꓡꓳ꓿ ꓖꓳ ꓟ ꓪꓴꓸ ꓠꓬꓲ ꓠꓲ ꓕꓱ ꓟ ꓠꓬ ꓝꓴꓲ ꓓꓽ ꓟ ꓥ ꓪ꓿ ꓖꓳ ꓡꓱ ꓝꓴꓲ ꓓꓽ ꓟ ꓐꓯ ꓠꓬ ꓕꓲ ꓧꓪꓹ ꓝꓴꓲ ꓓꓽ ꓟ ꓔꓯ ꓐꓯˍ ꓟ ꓟꓽ ꓥ꓿ ꓕꓲ ꓠꓬꓲ ꓡꓰ ꓕꓲ ꓠꓬꓲ ꓕꓲ ꓓꓶꓽ ꓔꓬ ꓠꓬ ꓖꓳ ꓟ ꓠꓬ ꓝꓴꓲ ꓥ ꓡꓳ ꓐꓱ ꓫꓵꓽ ꓬꓲ ꓟꓸ ꓟꓲꓽ ꓥ ꓪ꓿ ꓕꓲ ꓧꓪꓹ ꓛꓬꓻ ꓥꓳꓽ ꓡꓰˍ ꓢꓷꓸ ꓠꓲ ꓝꓴꓲ ꓕꓱ ꓡꓱ ꓫꓵꓽ ꓔꓯ ꓐꓯ ꓠꓲꓹ ꓫꓵˍ ꓟ ꓟꓽ ꓥ꓿ ꓢꓳ ꓦꓲ ꓢꓲ ꓟ ꓔꓯ ꓫꓸ ꓥꓳ ꓐꓯˍ ꓠꓬ ꓪꓴ-ꓢ ꓠꓲꓹ ꓡꓶꓽ ꓔꓯ ꓟꓽ ꓜꓯꓼ ꓬꓰˍ ꓟ ꓪꓴꓸ ꓠꓬꓲ ꓠꓲ ꓕꓲ ꓠꓬꓲ ꓡꓰ ꓕꓲ ꓠꓬꓲ ꓝꓴꓲ ꓕꓱ ꓡꓰ ꓗꓷ ꓡꓰˍ ꓓꓴ ꓟ ꓥ ꓪ꓿ ꓟꓽ ꓦ ꓗꓷ ꓟꓽ ꓢ ꓠꓽ ꓝꓴꓲ ꓔꓲ ꓥ ꓪ ꓐꓱ ꓫꓵꓽ ꓥ ꓪ꓿ 12 ꓝꓲꓸ ꓗꓪ ꓤ ꓟꓶ ꓤ ꓟꓲ ꓬꓲ ꓤ ꓖꓳ ꓔꓯ ꓡꓳ ꓗꓷ ꓢꓲ ꓠꓱꓸ ꓐꓯꓼ ꓕꓲ ꓣꓳ ꓫꓸ ꓠꓬ ꓬꓲˍ ꓟꓲ ꓦꓬꓼ ꓛꓳꓽ ꓧꓪˍ ꓟ ꓝꓴꓲ ꓬꓰˍ ꓡꓳ ꓐꓰ ꓕꓱ ꓡꓱ ꓐꓯˍ ꓡꓳ꓿ ꓤ ꓟꓶ ꓤ ꓥ ꓟꓲ ꓬꓲ ꓤ ꓖꓳ ꓔꓯ ꓡꓳ ꓗꓷ ꓢꓲ ꓠꓱꓸ ꓑꓸ ꓕꓲ ꓣꓳ ꓣꓳˍ ꓠꓬ ꓖꓳ ꓟ ꓥ ꓟꓲ ꓝꓴꓲ ꓥ ꓡꓳ꓿ ꓕꓱ ꓕꓲ ꓘꓳꓸ ꓗꓪ ꓝꓴꓲ ꓐꓯˍ ꓟ ꓠꓬ ꓕꓲ ꓧꓪꓹ ꓝꓴꓲ ꓟꓽ ꓥ꓿ ꓕꓲ ꓠꓬꓲ ꓡꓰ ꓕꓲ ꓠꓬꓲ ꓟꓽ ꓦ ꓗꓷ ꓟꓽ ꓢ ꓠꓬ ꓝꓴꓲ ꓥ ꓡꓳ ꓐꓱ ꓫꓵꓽ ꓥ ꓪ꓿ ꓐꓯ ꓟꓴ ꓢꓷꓸˍ ꓟ ꓠꓬ ꓕꓱ ꓕꓲ ꓘꓳꓸ ꓗꓪ ꓢꓲ ꓒꓽ ꓬꓰ-ꓢꓴ ꓡꓰ ꓟ-ꓘꓳ ꓕꓶ 10 ꓕꓱ 9 ꓝꓲꓸ ꓗꓪ ꓐꓯ ꓔ ꓟ ꓡꓰ ꓐꓰ ꓕꓲ ꓡꓰ ꓖꓳ ꓡꓱ ꓠꓬꓲ ꓪꓴ-ꓢ ꓡꓰ ꓝꓴꓲ ꓔ ꓟ ꓠꓬ ꓞꓳ ꓤ ꓡꓰ ꓕꓽ ꓦ ꓗꓷ ꓝꓲ ꓐꓯˍ ꓟ ꓪꓴꓸ ꓠꓬꓲ ꓠꓲ ꓞꓳ ꓤ ꓦ ꓗꓷ ꓠꓹ ꓟ ꓝꓴꓲ ꓔ ꓢꓴ ꓠꓬꓲꓽ ꓣꓳ ꓦꓲ ꓢꓲ ꓒꓽ ꓐꓰ ꓦꓲ ꓢꓲ ꓟ ꓥ ꓟꓲ ꓦ ꓟꓽ ꓓ꓾ ꓬꓲ ꓐꓹ ꓐ ꓟꓹ ꓟ ꓐꓴ ꓥ ꓟꓲ ꓦ ꓟꓽ ꓓ꓾ ꓫꓵꓽ ꓤ ꓧꓪꓽ ꓤ ꓥ ꓟꓲ ꓦ ꓟꓽ ꓓ꓿ ꓦ ꓢꓴ ꓠꓬ ꓙꓱꓽ ꓑꓬꓸ ꓟ ꓪꓴ-ꓢ ꓣꓱꓽ ꓛꓰ ꓐꓰ ꓧꓶꓸ ꓡꓰˍ ꓟ ꓕꓱ ꓡꓱ ꓫꓵꓽ ꓔꓯ ꓑꓯꓹ ꓟꓶˍ ꓟ ꓥ ꓡꓳ ꓐꓯ ꓠꓲꓹ ꓫꓵˍ ꓟ ꓥ ꓪ꓿ ꓖꓳ ꓡꓱ ꓠꓬꓲ ꓦ ꓢꓴ ꓠꓬ ꓕꓲ ꓦꓬꓼ ꓡꓰ ꓝꓴꓲ ꓟꓽ ꓥ꓾ ꓕꓲ ꓞꓲꓼ ꓡꓱꓸꓼ ꓝꓴꓲ ꓗꓷ ꓡꓰˍ ꓓꓴ ꓟ ꓥ ꓪ ꓐꓰ ꓐꓯ ꓠꓲꓹ ꓫꓵˍ ꓟ ꓥ ꓪ꓿ ꓕꓱ ꓡꓱ ꓠꓬꓲ ꓟ ꓡ ꓞꓳ ꓝꓴꓲ ꓶꓻ ꓔ ꓟ ꓔꓯ ꓧꓹ ꓢꓴ ꓠꓬ ꓮ ꓡꓲꓳ ꓫꓵꓽ ꓥ ꓐꓯ ꓠꓬ ꓢꓲ ꓒꓽ ꓬꓰ-ꓢꓴ ꓡꓰ ꓮ ꓡꓲ ꓐꓯ ꓔ ꓥ ꓐꓯ ꓠꓬ ꓟ-ꓕꓲ ꓕꓶ 19 ꓔꓱ 7 ꓝꓲˍ ꓐꓰ 8 ꓝꓲ ꓗꓪ ꓡꓰ ꓐꓯ ꓥ ꓐꓯ ꓠꓬ ꓒ-ꓡꓲ-ꓢꓷ ꓐꓴ ꓡꓰ ꓮ ꓡꓲ ꓐꓯ ꓥ ꓐꓯ ꓠꓬ ꓖꓳ ꓡꓱ ꓥ ꓠꓬ ꓤ ꓟꓶ ꓡꓳ ꓗꓷ ꓕꓯ ꓤ ꓟꓶ ꓡꓳ ꓗꓷ ꓟ ꓕꓳ ꓶ ꓖꓶ ꓠ ꓗꓹ ꓡꓳ ꓐꓰ ꓟꓳ-ꓫꓲ ꓮꓸ ꓫꓵ ꓪꓴꓸ ꓠꓬꓲ ꓕꓳ ꓪꓽ ꓖꓶˍ ꓡ ꓐꓯˍ ꓡꓳ꓿ ꓬꓰ-ꓢꓴ ꓡꓰ ꓠꓴ ꓪꓽ ꓠꓲꓹ ꓟ ꓩꓴˍ ꓟ ꓑꓶꓸ ꓓꓴ ꓟꓳ-ꓫꓲ ꓠꓽ ꓠꓴ ꓪꓽ ꓤ ꓟꓶ ꓡꓳ ꓗꓷ ꓟ ꓔꓯ ꓓꓽ ꓔꓳꓹˍ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓬꓲ-ꓢꓷ-ꓡꓰ ꓡ ꓞꓳ ꓐꓴ ꓧꓹ ꓠꓹ ꓟ ꓙꓵꓽ ꓪ ꓖꓶˍ ꓟ ꓠꓬ ꓞꓳ ꓤ ꓟꓽ ꓓ ꓟꓽ ꓢ ꓓꓰꓽˍ ꓟ ꓪꓴꓸ ꓠꓬꓲ ꓠꓲ ꓠꓲꓹ ꓟ ꓩꓴˍ ꓟ ꓪꓴꓸ ꓠꓬꓲ ꓠꓲ ꓖꓶ ꓗꓷ ꓟ ꓥ ꓪ꓿ ꓪꓴ-ꓢ ꓠꓲꓹ ꓡꓶꓽ ꓠꓽ ꓕꓱ ꓡꓱ ꓟꓽ ꓥ ꓐꓰ ꓢꓲ ꓒꓽ ꓬꓰ-ꓢꓴ ꓡꓰ ꓕꓱ ꓡꓱ ꓐꓯˍ ꓟ ꓥ ꓪ꓿ ꓪꓴ-ꓢ ꓠꓲꓹ ꓡꓶꓽ ꓠꓬ ꓤ ꓑꓹ ꓤ ꓐꓰ ꓤ ꓟꓶ ꓤ ꓠꓬ ꓧꓹ ꓟꓽ ꓓ꓿ ꓪꓴ-ꓢ ꓝꓴꓲ ꓔ ꓟ ꓔꓯ ꓠꓬ ꓮꓽ ꓟ ꓥ ꓟꓲ ꓧꓹ ꓟꓽ ꓓ ꓕꓱ ꓡꓱ ꓐꓯˍ ꓟ ꓥ ꓪ꓿ ꓖꓳ ꓡꓱ ꓠꓬꓲ ꓕꓱ ꓟ ꓠꓬ ꓤ ꓑꓹ ꓤ ꓥ ꓟꓲ ꓛꓳ ꓓ ꓟ ꓤ ꓟꓶ ꓤ ꓥ ꓟꓲ ꓛꓳ ꓓ ꓟ ꓥ ꓪ꓿ ꓤ ꓑꓹ ꓤ ꓠꓬ ꓦꓲ ꓢꓲ ꓟ ꓔꓯ ꓧꓹ ꓗꓷ ꓢꓲ ꓟꓽ ꓛꓳ ꓢꓲ ꓠꓲꓹ ꓑꓸ ꓕꓲ ꓣꓳ ꓣꓳˍ ꓠꓬ ꓦꓲ ꓛꓳ ꓧꓪ ꓟ ꓐꓯˍ ꓟ ꓕꓲ ꓠꓬꓲ ꓡꓰ ꓕꓲ ꓠꓬꓲ ꓙꓵꓽ ꓗ ꓞꓲ ꓟ ꓔꓯ ꓛꓬꓻ ꓥꓳꓽ ꓔꓬ ꓟ ꓥ ꓪ꓿ ꓤ ꓟꓶ ꓤ ꓥ ꓟꓲ ꓖꓳ ꓟ ꓡꓰ ꓐꓰ ꓕꓲ ꓡꓰ ꓦꓲ ꓢꓲ ꓒꓽ ꓔꓯ ꓡꓳ ꓗꓷ ꓢꓲ ꓠꓱꓸ ꓐꓯꓼ ꓕꓲ ꓣꓳ ꓣꓳˍ ꓠꓬ ꓦꓲ ꓛꓳ ꓧꓪ ꓟ ꓥ ꓢꓲ ꓖꓳ ꓟ ꓦꓲ ꓛꓳ ꓧꓪ ꓟ ꓠꓬ ꓕꓲ ꓦꓬꓼ ꓓꓰꓽ ꓟꓽ ꓥ꓿ ꓕꓲ ꓠꓬꓲ ꓡꓰ ꓕꓲ ꓠꓬꓲ ꓬꓰ ꓔꓬ ꓟ ꓥ ꓪ꓿ ꓝꓴꓲ ꓓꓽ ꓟ ꓔꓯ ꓬꓰ ꓔꓬ ꓟ ꓥ ꓪ꓿ ꓕꓱ ꓡꓱ ꓐꓯ ꓫꓵꓽ ꓥ ꓪ꓿ ꓐꓯ ꓟꓴ ꓢꓯꓸ ꓟ ꓠꓬ ꓢꓲ ꓒꓽ ꓬꓰ-ꓢꓴ ꓠꓬ ꓤ ꓟꓶ ꓤ ꓥ ꓟꓲ ꓛꓳ ꓠ ꓡꓳ꓿ ꓤ ꓑꓹ ꓤ ꓥ ꓟꓲ ꓛꓳ ꓠ ꓡꓳ꓿ ꓠꓬꓲꓽ ꓛꓱꓼ ꓠꓬꓲꓽ ꓙ ꓛꓳ ꓓ ꓟ ꓥ ꓪ꓿ ꓤ ꓑꓹ ꓤ ꓓꓰꓽ ꓛꓳ ꓓꓴ ꓟꓽ ꓥ꓿ ꓤ ꓟꓶ ꓤ ꓓꓰꓽ ꓛꓳ ꓓꓴ ꓟꓽ ꓥ꓿ ꓧꓶꓸ ꓕꓲ ꓕꓲ ꓞꓲꓼ ꓟ ꓡꓰ ꓐꓰ ꓥꓪ ꓒꓵꓽ ꓐꓶ ꓦ ꓥ꓾ ꓥꓪ ꓐꓯ ꓘꓶꓽ ꓠ ꓠꓹ ꓠ ꓡꓳ ꓥ ꓐꓯˍ ꓟ ꓠꓬ ꓙꓲ-ꓢꓴ ꓢꓲ ꓤ ꓐꓴ ꓠꓯꓸꓼ ꓗꓪ ꓟꓽ ꓙꓳ ꓡꓰꓳ꓿ ꓠꓬꓲꓽ ꓛꓱꓼ ꓠꓬꓲꓽ ꓙ ꓕꓲ ꓡꓬꓼ ꓛꓳ ꓠ ꓡꓳ ꓥ ꓐꓯˍ ꓟ ꓥ ꓪ꓿ ꓖꓳ ꓟ ꓪꓴꓸ ꓠꓬꓲ ꓠꓲ ꓕꓱ ꓟ ꓠꓬ ꓘꓶꓽ ꓫꓵꓼ ꓥ ꓡꓳ꓿ ꓢꓲ ꓒꓽ ꓬꓰ-ꓢꓴˍ ꓐꓰ ꓘꓴ ꓞꓳ ꓠꓬꓲꓽ ꓗꓴꓸ ꓚ ꓗꓪ ꓘꓶꓽ ꓫꓵꓼ ꓛꓬ ꓢꓲ ꓕꓲ ꓟ ꓗꓷ ꓡꓰˍ ꓟ ꓡꓰ ꓐꓰ ꓕꓲ ꓡꓰ ꓦꓲ ꓢꓲ ꓒꓽ ꓐꓰ ꓦꓲ ꓢꓲ ꓟ ꓥ ꓟꓲ ꓕꓲ ꓟ ꓕꓱ ꓡꓱ ꓗꓷ ꓡꓰˍ ꓟ ꓥ ꓪ ꓐꓰ ꓬꓲ-ꓩꓴ-ꓢꓳ ꓕꓳ ꓶ 5 ꓕꓱ 25 ꓝꓲꓸ ꓗꓪ ꓐꓰ 29 ꓝꓲꓸ ꓗꓪ ꓕꓱ ꓡꓱ ꓐꓯ ꓔ ꓟ ꓥ ꓪ꓿ ꓖꓳ ꓡꓱ ꓠꓬꓲ ꓢꓲ ꓒꓽ ꓬꓰ-ꓢꓴ ꓡꓰ ꓔꓶ ꓔ ꓟ ꓡꓯꓼ ꓒꓯꓹ ꓝꓸ ꓔ ꓟ ꓠꓬꓲꓽ ꓟ ꓡ ꓞꓳ ꓝꓴꓲ ꓟ ꓠꓬ ꓘꓶꓽ ꓫꓵꓼ ꓥ ꓡꓳ꓿ ꓪꓴ-ꓢ ꓡꓰ ꓝꓴꓲ ꓔ ꓟ ꓔꓯ ꓞꓳ ꓤ ꓮꓽ ꓟ ꓥ ꓟꓲ ꓦ ꓟꓽ ꓓ ꓟ ꓘꓶꓽ ꓫꓵꓼ ꓥ ꓡꓳ꓿ ꓤ ꓑꓸ ꓤ ꓐꓰ ꓤ ꓟꓶ ꓤ ꓠꓬꓲꓽ ꓣꓳ ꓕꓽ ꓡꓰ ꓛꓳ ꓓ ꓟ ꓥ ꓡꓳ꓿ ꓖꓳ ꓟ ꓔꓯ ꓮꓸ ꓫꓵ ꓐꓯ ꓥ ꓐꓯ ꓠꓬ Covenant of Love ꓐꓯ ꓟ ꓥ ꓪ꓿ ꓠꓵꓻ ꓠꓲꓹ ꓘꓶꓽ ꓫꓵꓼ ꓐꓯ ꓟ ꓥ ꓪ꓿